RVA ꓡꓲ-ꓢꓴ ꓢꓯꓼ ꓔꓯ ꓠ ꓡꓳꓸ ꓢꓲ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ 8 ꓦ ꓟ 22 ꓠꓬꓲ 2021 ꓘꓳꓼ ꓘꓴ ꓜꓲ ꓞꓳ ꓟꓶ ꓘꓳꓼ ꓠꓯꓸꓼ ꓗꓪ 21 ꓫꓵꓽ ꓠꓽ ꓢꓲ ꓒ ꓦꓬꓼ ꓠꓬꓲ ꓗꓪ ꓵ ꓠꓹ ꓟ ꓢꓲꓽ ꓫꓬ ꓕꓳ ꓶ ꓠꓬ ꓬꓳ-ꓦ ꓕꓳ ꓶ 6 ꓕꓱ 60 ꓝꓲ ꓗꓪ ꓐꓰ 69 ꓝꓲ ꓗꓪ ꓛꓲ ꓪꓴꓸ ꓢꓲ ꓥꓴ꓿ ꓖꓳ ꓡꓱ ꓠꓬꓲ ꓬꓲ ꓛꓳꓽ ꓒꓯꓹ ꓮꓽ ꓟꓬꓹ ꓣꓳ ꓕꓱ ꓟ ꓔꓯ ꓑ ꓙꓽˍ ꓕꓯ ꓕꓱ ꓟ ꓠꓽ ꓙꓽ ꓜꓲꓼ ꓫꓸ ꓟ ꓟꓸ ꓟꓲꓽ ꓥ ꓡꓳ꓿ ꓮꓽ ꓟ ꓘꓳ ꓣꓴ ꓐ ꓡ ꓢꓰꓽ ꓐꓯˍ ꓡꓳ꓿ ꓬꓲ ꓛꓳꓽ ꓒꓯꓹ ꓐꓴ ꓕꓱ ꓟ ꓔꓯ ꓟꓳꓸ ꓛꓬꓼ ꓡꓯꓽ ꓘꓳ ꓔꓬ ꓟ ꓔꓯ ꓬꓰ-ꓢꓴ ꓢꓷꓸˍ ꓠꓬꓲ ꓥꓪꓸ ꓐꓯ ꓘꓶꓽ ꓕꓱ ꓟ ꓡꓰ ꓠꓴ ꓪꓽ ꓔꓯ ꓡꓱꓸ ꓡꓰ ꓝꓲˍ ꓡ꓿ ꓡ ꓞꓳ ꓮꓸ ꓐꓲ ꓠꓬ ꓧꓶꓸ ꓕꓯ ꓬꓲ ꓔꓬ ꓖꓴ ꓗꓪ ꓓꓯ ꓙꓰˍ ꓟ ꓔꓯ ꓠꓴ ꓪꓽ ꓟꓳꓻ ꓐꓷˍ ꓠꓬ ꓠꓴ ꓪꓽ ꓮ ꓡꓲ ꓗꓷ ꓡꓰˍ ꓥꓳ ꓪꓽ꓿ ꓢꓯꓸ ꓟꓬ ꓖꓶ ꓢꓴ ꓠꓬ ꓪꓴ-ꓢ ꓦ ꓥ ꓡꓳ꓿ ꓧꓪꓽ ꓗꓳ ꓓꓱꓽ ꓠꓽ ꓟꓽ ꓐ ꓡ꓿ ꓥꓪꓸ ꓡꓰ ꓠꓴ ꓪꓽ ꓔꓯ ꓐꓯ ꓖꓶˍ ꓟ ꓐꓯ ꓘꓶꓽ ꓠꓬ ꓦ ꓐꓲ ꓢꓯꓸ ꓟꓬ ꓥ ꓡꓳ꓿ ꓖꓳ ꓡꓱ ꓥ ꓟꓲ ꓠꓴ ꓪꓽ ꓕꓯ ꓐꓱ ꓠꓬ ꓟꓽ ꓙꓲ ꓐꓯˍ ꓡꓳ꓿ ꓮ ꓡꓲꓳ ꓐꓯ ꓠꓬ ꓬꓲ ꓪꓽ ꓗꓳ ꓡꓳ ꓗꓪ ꓟꓽ ꓙꓲ ꓢꓴ ꓮꓽ ꓟꓬꓹ ꓥ ꓟ ꓐꓰ ꓬꓲ ꓔꓯ ꓪꓴꓽ ꓜꓽ ꓗꓷ ꓠꓹ ꓟ ꓮ ꓡꓲ ꓕꓲ ꓣꓳ ꓥ ꓟ ꓬꓲ ꓪꓴꓸ ꓕꓯˍ ꓡꓰ ꓬꓰ-ꓢꓴ ꓢꓷꓸˍ ꓡꓳ꓿ ꓝꓮꓲ ꓬꓲ ꓡꓰ ꓕꓱ ꓟ ꓑꓶꓸ ꓓꓴ ꓥꓪ ꓡꓰ ꓥꓪ ꓐꓹ ꓐ ꓡꓰ ꓝꓲꓸ ꓧꓳꓽ ꓡ ꓢꓴ ꓟꓽ ꓥ ꓠꓬ ꓮꓽ ꓟˍ ꓟꓲ ꓥꓪ ꓔꓯ ꓡ ꓟꓽ ꓐ ꓡ ꓐꓰ ꓠꓴ ꓪꓽ ꓔꓯ ꓐꓯ ꓖꓶˍ ꓟ ꓥ ꓡꓳ ꓐꓯˍ ꓡꓳ꓿ ꓕꓱ ꓟ ꓑꓶꓸ ꓓꓴ ꓬꓲ ꓛꓳꓽ ꓒꓯꓹ ꓐꓴ ꓮꓽ ꓟꓬꓹ ꓣꓳ ꓒꓳꓹ ꓙꓰ ꓢꓲ ꓬꓲ ꓔꓯ ꓝꓮꓲ ꓟꓽ ꓛꓳ꓿ ꓖꓳ ꓡꓱ ꓠꓬꓲ ꓬꓰ-ꓢꓴ ꓡꓰ 12 ꓣꓳ ꓔꓯ ꓠꓴ ꓪꓽˍ ꓟꓲ ꓦ ꓙꓰ ꓠꓲꓹ ꓫꓵˍ ꓡ ꓐꓰ ꓠ ꓠꓬꓲˍ ꓡꓳ꓿ ꓢꓲ-ꓟꓳ ꓒꓲ-ꓕꓱ ꓒꓳꓹ ꓖꓶ ꓢꓲ ꓢꓲ ꓒꓽꓳ ꓥꓪ ꓠꓴꓽ ꓠꓬ ꓮꓽ ꓟ ꓔꓯ ꓙꓰ ꓢꓰꓽ ꓕꓲ ꓞꓲꓼ ꓕꓲ ꓑ ꓢꓯꓸ ꓟꓬ ꓐꓯ ꓘꓶꓽ ꓠꓬ ꓠꓴ ꓔꓯˍ ꓡꓰ ꓙꓳˍ ꓡꓳ꓿ ꓠꓴ ꓠꓬ ꓪꓴ-ꓢ ꓬꓲ ꓢꓲꓽ ꓫꓬˍ ꓟ ꓖꓳ ꓕꓲ ꓣꓳ ꓥ ꓟ ꓥꓪ ꓠꓴꓽ ꓙꓲˍ ꓟꓲ ꓙꓲ ꓗꓷꓳ꓾ ꓢꓷꓸˍ ꓟꓲ ꓢꓷꓸˍ ꓡꓳ ꓐꓯˍ ꓡꓳ꓿ ꓮꓽ ꓟꓶ ꓪꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓽ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳˍ꓿